ꓮꓽ ꓙꓵ ꓢꓴ ꓧꓪ ꓧꓪ ꓠꓬꓲꓸ ꓠꓬꓲ ꓫꓵꓽ ꓫꓬ ꓕꓳ ꓶ ꓢꓳ ꓠꓹ ꓟ ꓙꓲ ꓗꓪ ꓣꓳ ꓦ ꓢꓰꓽ ꓪ ꓟ ꓫꓵꓽ ꓫꓬ ꓕꓳ ꓶ ꓬꓲ ꓞꓲ ꓔꓯ ꓐꓰ ꓟ ꓖꓶ ꓡ ꓥꓳ꓿ ꓬꓲ-ꓢ-ꓬ ꓕꓳ ꓶ 44 ꓕꓱ 2 ꓝꓲ ꓗꓪ ꓥꓪ ꓠꓬ ꓠꓴ ꓪꓽ ꓔꓯ ꓚꓰꓼ ꓢꓴ꓾ ꓜꓽ ꓘꓶꓻ ꓗꓪ ꓠꓴ ꓪꓽ ꓔꓯ ꓜꓰꓻ ꓢꓴ꓾ ꓠꓴ ꓪꓽ ꓔꓯ ꓦꓲ ꓙ ꓢꓴ ꓪꓴ-ꓢ ꓥꓳ꓿ ꓥꓪ ꓡꓰ ꓢꓲ ꓔ ꓟ ꓥꓪ ꓛꓳ ꓑꓸ ꓬ-ꓗꓴꓳ꓾ ꓥꓪ ꓡꓰ ꓚꓰꓼ ꓔ ꓟ ꓬꓲ-ꓢꓷ-ꓡꓰꓳ꓾ ꓕꓽ ꓙꓳ꓿ ꓬꓳ-ꓦ ꓕꓳ ꓶ 16 ꓕꓱ 33 ꓝꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓰ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓔꓳꓹ ꓜꓳꓽˍ ꓥꓳ꓿ ꓗꓷ ꓡꓰ ꓥ ꓟꓲ ꓠꓴ ꓪꓽ ꓠꓲꓹ ꓪꓴꓽ ꓡꓰ ꓔꓬ꓿ ꓮ ꓡꓲꓳ ꓐꓰ ꓠꓬ ꓥꓪ ꓡꓰ ꓟꓲ ꓠꓯ ꓔꓯ ꓧꓪꓸ ꓡꓰꓳ ꓐꓯˍ ꓡꓳ꓿ ꓒꓲ-ꓡꓲ-ꓑꓲ ꓕꓳ ꓶ 4 ꓕꓱ 13 ꓝꓲ ꓗꓪ ꓥꓪ ꓔꓯ ꓢꓰꓼ ꓦꓴ ꓖꓶ ꓡ ꓢꓴ ꓗꓪ ꓐꓰ ꓮꓸ ꓫꓵˍ ꓟꓲ ꓥꓪ ꓬꓰ ꓑ ꓡ ꓡꓳ꓿ 2 ꓕꓲ-ꓟꓳ-ꓕꓲ-ꓪꓴ ꓕꓳ ꓶ 2 ꓕꓱ 1 ꓝꓲ ꓗꓪ ꓖꓳ ꓡꓱ ꓠꓬꓲ ꓥꓪ ꓤꓽꓳ꓾ ꓠꓴ ꓠꓬ ꓙꓲ-ꓢꓴ ꓬꓰ-ꓢꓴ ꓬꓲ ꓣꓱꓽ ꓛꓰ ꓠꓯꓸꓼ ꓗꓪ ꓢꓰꓼ ꓙꓳ ꓔꓬ꓿ 2 ꓗꓳ-ꓡꓲ-ꓕꓴ ꓕꓳ ꓶ 12 ꓕꓱ 10 ꓝꓲ ꓗꓪ ꓖꓳ ꓡꓱ ꓠꓬꓲ ꓙꓲ-ꓢꓴ ꓐꓰ ꓶ ꓢꓰꓼ ꓐꓽˍ ꓟ ꓗꓪ ꓫꓸ ꓔꓳ ꓫꓸ ꓑꓯꓼ ꓬꓰ ꓖꓶ ꓡ ꓟ ꓗꓪ ꓣꓱꓽ ꓟꓽ ꓡꓳꓻˍ ꓟ ꓗꓪ ꓗꓸ ꓧꓪ ꓟ ꓐꓰ ꓠꓲꓹ ꓫꓸ ꓟꓬ ꓫꓸ ꓟ ꓗꓪ ꓥꓪ ꓠꓲꓹ ꓘꓪ ꓫꓵˍ ꓡꓳ꓿ ꓮ ꓡꓲꓳ ꓐꓰ ꓠꓬ ꓥꓪ ꓮ ꓕꓯ ꓢꓰꓼ ꓐꓽ ꓠꓬ ꓖꓳ ꓕꓯ ꓙꓲ-ꓢꓴ ꓠꓯꓸꓼ ꓗꓪ ꓢꓰꓼ ꓙꓳ ꓡ ꓡꓳ꓿ ꓗꓳ-ꓡꓳ-ꓫꓲ ꓕꓳ ꓶ 2 ꓕꓱ 9 ꓝꓲ ꓗꓪ ꓐꓰ 10 ꓝꓲ ꓗꓪ ꓮ ꓡꓲꓳ ꓐꓰ ꓠꓬ ꓪꓴ-ꓢ ꓐꓲ ꓝꓸ ꓟ ꓢꓲ ꓠꓲꓹ ꓮꓽ ꓙꓵ ꓠꓬ ꓙꓲ-ꓢꓴ ꓖꓳ ꓓꓱ ꓗꓪ ꓑꓰ ꓑꓰ ꓮ ꓡꓲ ꓓꓰ ꓡꓳ꓿ ꓠꓴ ꓪꓽ ꓔꓯˍ ꓟꓲ ꓬꓲ ꓠꓯꓸꓼ ꓗꓪ ꓐꓲ ꓡꓶꓽ ꓡꓰ ꓝꓲꓳ꓿ ꓬꓲ ꓠꓬ ꓪꓴꓸ ꓓꓴ ꓣꓱꓽ ꓢꓴˍ ꓐꓰ ꓙꓵꓽ ꓪ ꓙꓳ ꓢꓴ ꓥ ꓔ ꓑꓳꓸ ꓬꓲ ꓪꓴꓸ ꓓꓴ ꓥ ꓡꓳ꓿ ꓠ ꓠꓹ ꓡꓳ ꓢ ꓙꓲ ꓔꓯ ꓮꓽ ꓘꓶꓸ ꓫꓸ ꓟꓳ꓿